ꓕꓲ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓹ ꓛꓲ ꓡ ꓟ ꓡꓰ ꓐꓰ ꓕꓲ ꓡꓰ ꓟ-ꓕꓲ 25 ꓕꓱ 2 ꓝꓲꓸ ꓗꓪ ꓐꓰ ꓪꓴꓸ ꓔꓴ ꓢꓲ ꓕꓲˍ ꓟ ꓡ ꓞꓳ ꓐꓯ ꓢꓲ ꓠꓲ ꓙꓻ ꓡꓯꓽ ꓘꓳ ꓓꓴ ꓥ ꓪ꓿ ꓟ-ꓕꓲ 25 ꓕꓱ 2 ꓝꓲꓸ ꓗꓪ ꓬꓲ ꓪꓽ ꓗꓪ ꓟ ꓥꓪꓽ ꓣꓳ ꓠꓬ ꓞꓳ ꓙꓲꓽ ꓥ ꓢꓲ ꓥꓪꓽ ꓣꓳ ꓠꓽ ꓞꓳ ꓕꓲ ꓥ ꓡꓳ꓿ ꓤ ꓟꓶ ꓡꓯꓸ ꓞꓲ ꓣꓳ ꓟ ꓟꓸ ꓟꓲ ꓠꓯꓸꓼ ꓗꓪ ꓡꓳꓸ ꓠꓬ ꓕꓯ ꓥꓪꓽ ꓣꓳ ꓟ ꓠꓬ ꓞꓳ ꓙꓲꓽ꓾ ꓥꓪꓽ ꓣꓳ ꓟ ꓠꓬ ꓞꓳ ꓕꓲ꓿ ꓞꓳ ꓕꓲ ꓠꓬ ꓟꓯꓸ ꓡꓯꓸ ꓒ ꓠꓲ ꓚ ꓘꓶꓽ ꓞꓴ ꓡ ꓓꓻꓳ ꓡꓯꓼ ꓓꓻꓳ ꓐꓯ ꓕꓯ ꓬꓲ ꓪꓽ ꓮꓸ ꓔꓳꓸ ꓓꓳ ꓢꓲ ꓠꓲ ꓟꓯꓸ ꓡꓯꓸ ꓒ ꓐꓰ ꓝꓱꓺ ꓡꓯꓽ ꓘꓳ ꓙꓳ꓿ ꓗꓸ ꓠꓯꓸ ꓢꓲ ꓖꓼ ꓙꓰˍ ꓟ ꓥꓪꓽ ꓣꓳ ꓔꓯ ꓠꓬ ꓗꓹ ꓘꓶꓽ ꓝꓲꓸ ꓡꓴꓽ ꓩꓴ ꓢꓲ ꓠꓱ ꓫꓱꓸ ꓟꓸ ꓗꓪ ꓥꓴ ꓠꓬꓲ ꓢꓲꓽ ꓞꓲꓼ ꓠꓬꓲ ꓗꓷ ꓡꓰꓳ ꓐꓰ ꓢꓷꓸ ꓪ ꓓꓻˍ ꓡꓳ꓿ ꓕꓲˍ ꓟ ꓡ ꓞꓳ ꓬꓰ ꓠꓹ ꓟ ꓠꓬꓲꓸ ꓟꓲꓽ ꓪꓴ-ꓢ ꓤ ꓠꓱ ꓐꓴ ꓔꓯ ꓠꓬ ꓞꓳ ꓙꓲꓽˍ ꓡꓰ ꓐꓰ ꓬꓰ ꓔꓬ ꓥꓳ ꓐꓯ ꓥꓳ ꓐꓯ ꓠꓬ ꓟꓯꓸ ꓡꓯꓸ ꓒ ꓐꓰ ꓝꓴꓲ ꓪ ꓟꓽ ꓓ꓿ ꓕꓲˍ ꓟ ꓡ ꓞꓳ ꓬꓰˍ ꓟ ꓗꓪ ꓐꓰ ꓢꓲˍ ꓡꓰ ꓟꓯꓸ ꓡꓯꓸ ꓒ ꓐꓰ ꓝꓴꓲ ꓪ ꓓꓻ ꓥ ꓐꓰ ꓣꓳ ꓔꓯ ꓕꓱ ꓡꓱ ꓐꓯ ꓖꓶ ꓡ꓿ ꓬꓲ-ꓩꓴ-ꓢꓳ 2 ꓕꓱ 10 ꓝꓲꓸ ꓠꓯꓸꓼ ꓗꓪ ꓡꓳꓸ ꓠꓬ ꓕꓯ ꓠꓴ ꓪꓽ ꓔꓯ ꓠꓬ ꓙꓲ-ꓢꓴ ꓬꓰ-ꓢꓴ ꓠꓯꓸꓼ ꓗꓪ ꓙꓲˍ ꓟ ꓟꓲꓽ ꓬꓰ ꓝꓲ ꓠꓹ ꓟ ꓚꓰꓼ ꓔ ꓟ ꓥ ꓪ ꓐꓰ ꓐꓳ ꓔ ꓡꓳ꓿ ꓖꓳ ꓡꓱ ꓠꓬꓲ ꓠꓬꓲꓸ ꓟꓲ ꓕꓲˍ ꓟ ꓡ ꓞꓳ ꓔꓯ ꓟꓳꓸ ꓡꓯꓼ ꓫꓵ ꓚꓲꓹ ꓚꓽ ꓢꓲ ꓢꓯꓼ ꓖꓶ ꓡꓯꓽ ꓘꓳ ꓓꓴ ꓥ ꓪ꓿ ꓖꓳ ꓡꓱ ꓥ ꓟꓲ ꓮꓽ ꓠꓱ ꓗꓪ ꓟ ꓣꓳꓽ ꓟꓲꓽ ꓕꓯꓽ ꓢꓲ ꓗꓪ ꓕꓲ ꓢꓴ ꓞꓳ ꓤ ꓐꓴ ꓔꓯ ꓮꓸ ꓔꓲꓸ ꓔꓱꓹ ꓠꓬꓲ ꓢꓲ ꓠꓲ ꓠꓬꓲꓸ ꓟꓲ ꓣꓳꓽˍ ꓟꓲ ꓮ ꓡꓲ ꓕꓲ ꓠꓹ ꓔ ꓟ ꓙꓽ ꓖꓴ ꓔꓯ ꓟꓳꓸ ꓙꓻ ꓡꓯꓽ ꓘꓳ ꓙꓽ ꓥꓳ꓿ ꓡꓴꓽ ꓘꓹ 17 ꓕꓱ 14 ꓝꓲꓸ 15 ꓝꓲꓸ ꓗꓪ ꓔ ꓟ ꓩꓴꓸ ꓓꓰꓽ ꓢꓴ 10 ꓣꓳ ꓟ ꓬꓰ-ꓢꓴ ꓔꓯ ꓓ-ꓪꓵ ꓞꓲꓼ ꓤ ꓡꓯꓹ ꓤ ꓬꓰ-ꓢꓴ ꓥꓪ ꓠꓴꓽ ꓔꓯ ꓫꓱꓸ ꓤ ꓙ ꓡꓯ ꓘꓴꓻ ꓓꓰꓽˍ ꓪ꓿ ꓖꓳ ꓕꓯ ꓬꓰ-ꓢꓴ ꓡꓰ ꓡꓴꓽ ꓘꓹ ꓕꓳ ꓶ ꓠꓯꓸꓼ ꓗꓪ 17 ꓕꓱ 14 15 ꓝꓲꓸ ꓗꓪ ꓐꓯ ꓕꓯ ꓠꓴ ꓪꓽ ꓖꓳ ꓓꓱ ꓠꓬ ꓔꓲ ꓒ ꓐꓴ ꓔꓯ ꓟꓳꓸ ꓖꓶ ꓬꓰ ꓐꓯ ꓩꓴ ꓪ꓿ ꓬꓰ-ꓢꓴ ꓠꓲ ꓐꓯ ꓓꓴ ꓟ ꓕꓱ ꓟ ꓠꓬ ꓠꓴ ꓖꓳ ꓡꓱ ꓙꓰ ꓢꓲ ꓔꓲ ꓒ ꓐꓴ ꓠꓲ ꓚꓲꓸ ꓚ ꓠꓬꓲ ꓝꓲ ꓔ ꓟ ꓩꓴꓸ ꓟ ꓓꓰꓽˍ ꓠꓴ ꓟ ꓓꓻ ꓡꓰ ꓟꓽ ꓓꓻ ꓡꓰ ꓢꓲꓽ ꓫꓬ ꓡꓰ ꓟꓽ ꓫꓬ ꓡꓰ ꓟ ꓠꓯ ꓞꓲꓼ ꓢꓲ ꓒꓽ ꓠꓲ ꓚꓲꓸ ꓚ ꓝꓲ ꓐꓯˍ ꓟ ꓬꓲ ꓟꓸ ꓟꓲꓽ ꓥ ꓡꓳ꓿ ꓖꓳ ꓡꓱ ꓙꓰ ꓠꓲ ꓖꓳ ꓡꓱ ꓓꓻ ꓡꓰ ꓕꓽ ꓢ-ꓟ-ꓡꓲ ꓗꓪ ꓟ ꓡ ꓞꓳ ꓕꓲ ꓣꓳ ꓚꓱꓹ ꓬꓲꓼ ꓡ ꓢꓲ ꓬꓰ-ꓢꓴ ꓔꓯ ꓪꓴꓸ ꓓꓵ ꓕꓵꓼ ꓡ ꓫꓸ ꓟꓴ ꓐꓯ ꓡꓺꓳ꓿ ꓬꓰ-ꓢꓴ ꓠꓲ ꓠꓴ ꓔꓯ ꓖꓶ ꓔꓲ ꓒ ꓔꓯ ꓔꓲ ꓒ ꓚ ꓢꓲ ꓖꓲ ꓢꓲ ꓐꓯ ꓦ ꓡꓰ ꓖꓶ ꓕꓲ ꓗꓪ ꓡ ꓡ ꓢꓲ ꓥ꓿ ꓬꓰ-ꓢꓴ ꓟꓽ ꓗ ꓫꓵꓸ ꓔ ꓟꓽ ꓐꓯˍ꓿ ꓔꓲ ꓒ ꓚ ꓢꓲ ꓙꓰ ꓠꓴ ꓪꓽ ꓖꓳ ꓓꓱ ꓠꓬ ꓔꓲ ꓒ ꓔꓯ ꓢꓲ ꓟꓳꓸ ꓖꓶ ꓬꓰ ꓐꓰ ꓬꓰ-ꓢꓴ ꓕꓴ ꓪꓽ ꓠꓽ ꓖꓳ ꓗꓪ ꓢꓲ ꓖꓶ ꓔ ꓡꓰ꓿ ꓮꓸ ꓫꓵ ꓠꓲ ꓡꓯꓼ ꓟꓲ ꓡ ꓡ ꓢꓲ ꓥ ꓐꓯ ꓕꓯ ꓢ-ꓟ-ꓡꓲ ꓡ ꓞꓳ ꓕꓱ ꓟ ꓠꓬ ꓕꓲˍ ꓟ ꓞꓳ ꓤ ꓥ꓿ ꓕꓲˍ ꓟ ꓞꓳ ꓤ ꓥ ꓟ ꓑꓶꓸ ꓓꓴ ꓮ ꓠꓯ ꓕꓲ ꓞꓲꓼ ꓫꓸ ꓙꓵ ꓓꓴ ꓗꓪ ꓐꓰ ꓚꓬꓴ ꓚ ꓡꓳ ꓫꓵꓽ ꓔ ꓟ ꓩꓴ ꓐꓯˍ ꓟ ꓠꓬ ꓟꓶ ꓧꓪꓽ ꓡ ꓠꓹ ꓥ ꓠꓬ ꓪꓴꓽ ꓓꓰ ꓠꓹ ꓳꓸ ꓟ ꓑ ꓠꓻ ꓡ ꓠꓬ ꓓꓻ ꓬꓲ ꓓꓴ ꓠꓬ ꓟꓽ ꓙꓳ ꓫꓵꓸ ꓓꓴ ꓓꓰꓽ ꓥꓳ꓿ ꓔ ꓓꓴ ꓫꓵꓽ ꓟ ꓥ ꓪ꓿ ꓕꓱ ꓡꓱ ꓔ ꓟ ꓗꓪ ꓚꓬꓴ ꓙ ꓡ ꓠꓬꓲ ꓫꓸ ꓟꓳ ꓟ ꓐꓯ ꓢꓲ ꓬꓰ-ꓢꓴ ꓔꓯ ꓡꓽ ꓡ ꓢꓲ ꓛꓲ ꓝꓲꓸ ꓖꓶ ꓡ ꓪ꓿ ꓬꓰ-ꓢꓴ ꓠꓬ ꓡꓰ ꓐꓯˍ ꓓ-ꓡꓲ-ꓢꓴ ꓠꓬ ꓞꓲ ꓣꓳ ꓟꓽ ꓥ ꓡ꓾ ꓗꓴꓸ ꓣꓳ ꓟ ꓗꓪ ꓖꓰ ꓪ꓾ ꓗꓴꓸ ꓣꓳ ꓟ ꓡꓲ ꓕꓱ ꓐꓯꓳ꓿ ꓐꓯ ꓠꓲꓹ ꓫꓸ ꓟ ꓠꓬ ꓠꓴ ꓕꓲ ꓚꓰꓼ ꓥꓳ ꓐꓯ ꓠꓬ ꓗꓴꓸ ꓣꓳ ꓟ ꓖꓶ ꓡꓽ ꓡ ꓢꓲ ꓠꓲ ꓛꓲ ꓝꓲꓸ ꓖꓶ ꓢꓲ ꓫꓸ ꓟꓳ ꓐꓯ ꓡ ꓠ ꓔꓳꓸ ꓫꓬꓼ ꓡꓰ꓿ ꓗꓴꓸ ꓣꓳ ꓟ ꓠꓬ ꓟꓽ ꓕꓲ ꓢ-ꓟ-ꓡꓲ ꓡ ꓞꓳ ꓕꓱ ꓕꓲ ꓣꓳ ꓟ ꓠꓽ ꓬꓲ ꓓꓻ ꓬꓲ ꓕꓲ ꓟ ꓪꓴꓸ ꓠꓶ ꓙꓽ ꓜꓲꓼ ꓗꓴˍ ꓟ ꓙꓳˍ ꓟ ꓑꓶꓸ ꓓꓴ ꓥ ꓕꓲ ꓜꓶꓻ ꓡꓱꓸꓼ ꓫꓸ ꓙꓵ ꓓꓴ ꓢꓲꓹ ꓘꓴꓽ ꓮꓸ ꓘꓴꓽ ꓗꓪ ꓔꓬ ꓠ ꓗꓷ ꓡꓰˍ ꓟ ꓠꓻ ꓫꓵꓽ ꓗꓪ ꓐꓰ ꓚꓬꓴ ꓙ ꓖꓶ ꓡ ꓠꓬꓲ ꓫꓸ ꓟꓳ ꓟ꓿ ꓳꓸ ꓟ ꓠꓬ ꓬꓰ-ꓢꓴ ꓠꓲ ꓟꓽ ꓟꓸ ꓦ ꓡꓽ ꓢꓷꓸ ꓫꓸ ꓟꓳ ꓐꓯ ꓡꓯ ꓖꓶ ꓟꓽ ꓐꓯ꓾ ꓪꓴꓸ ꓓꓵ ꓕꓵꓼ ꓡꓯ ꓖꓶ ꓟꓽ ꓐꓯ꓿ ꓪꓴꓸ ꓠꓲ ꓥ ꓟꓲ ꓬꓲ ꓓꓻ ꓬꓲ ꓠꓲꓹ ꓟ ꓗꓪ ꓓꓵꓽ ꓙꓽ ꓚꓴ ꓡ ꓢꓲ ꓠꓲ ꓕꓲˍ ꓟ ꓕꓱ ꓡꓱ ꓬꓰ ꓕꓽ ꓙꓵꓻ ꓥꓳ ꓐꓯ ꓟꓲ ꓕꓲˍ ꓟ ꓠꓲꓹ ꓟ ꓙꓳ ꓢꓴ ꓕꓱ ꓡꓱ ꓔ ꓐꓷ ꓐꓯ ꓠꓴ ꓟ ꓔꓯ ꓢꓲ ꓕꓱ ꓡꓱ ꓥꓳ꓿ ꓥ ꓪꓽ ꓬꓳ-ꓦ 12 ꓕꓱ 27 ꓝꓲꓸ ꓗꓪ ꓛꓲ ꓟ-ꓕ ꓟ-ꓡꓲ ꓦꓲ ꓡ-ꓢ-ꓣꓳ ꓬꓲ ꓪꓽ ꓢ ꓫꓵꓸ ꓟ ꓦꓲ ꓠꓬ ꓐꓱ-ꓕ-ꓠꓲ ꓗꓪ ꓙꓳˍ ꓐꓷ꓿ ꓬꓰ-ꓢꓴ ꓠꓬ ꓮ ꓕꓽ ꓙꓰ ꓥ ꓟꓲ ꓖꓳ ꓗꓪ ꓟ-ꓕ ꓟ-ꓡꓲ ꓡ-ꓢ-ꓣꓳ ꓬꓲ ꓪꓽ ꓢ ꓫꓵꓸ ꓦꓲ ꓗꓪ ꓟꓬꓽ ꓟꓬꓽ ꓖꓰ ꓚꓰꓼ ꓥ꓿ ꓮ ꓡꓲꓳ ꓐꓯ ꓠꓬ ꓟ-ꓕ ꓠꓬ ꓮꓽ ꓘꓶꓸ ꓤ ꓪꓴꓽ ꓒꓬꓽ ꓫꓬꓹ ꓗꓴꓸ ꓕꓱ ꓡꓱ ꓔ ꓟ ꓑꓶꓸ ꓓꓴ ꓬꓰ-ꓢꓴ ꓥ ꓟꓲ ꓖꓳ ꓗꓪ ꓜꓽ ꓬꓰ ꓥ ꓟꓽ ꓢꓷ꓿ ꓖꓳ ꓡꓱ ꓜꓽ ꓠꓬꓲˍ ꓟ ꓜꓽ ꓟꓶ ꓠꓬꓲꓽ ꓠꓯꓸꓼ ꓗꓪ ꓟ-ꓡꓲ ꓠꓬ ꓒꓵꓽˍ ꓟ ꓠꓻ ꓔꓶ ꓞꓶ ꓣꓴ ꓓꓳ ꓡ ꓪ꓿ ꓬꓰ-ꓢꓴ ꓛꓲ ꓒꓯꓹ ꓗꓪ ꓖꓳ ꓡꓱ ꓥꓳ ꓠꓲ ꓖꓳ ꓡꓱ ꓟꓬ ꓐꓲ ꓠꓲ ꓫꓵꓹ ꓖꓶ꓾ ꓖꓳ ꓡꓱ ꓥꓳ ꓠꓲ ꓖꓳ ꓡꓱ ꓠꓻ ꓔꓶ ꓞꓷꓹ ꓟꓲ ꓖꓶ꓿ ꓕꓱ ꓡꓱ ꓬꓰ ꓢꓲ ꓕꓲ ꓦꓲ ꓡꓱꓸꓼ ꓗꓪ ꓠꓻ ꓔꓶ ꓞꓷꓹ ꓐꓲ ꓡꓰꓳ꓿ ꓠꓻ ꓔꓶ ꓞꓷꓹ ꓐꓯˍ ꓟ ꓕꓱ ꓟ ꓠꓬ ꓢ ꓦꓯꓹ ꓠꓬꓲ ꓪꓽ ꓟꓴ ꓢꓲ ꓪꓴꓻ ꓔ ꓟ ꓪꓽ ꓒꓵꓽ ꓕꓲ ꓫꓵꓽ ꓥ ꓙꓳ꓿ ꓕꓲ ꓠꓬꓲ ꓕꓲ ꓒꓯꓼ ꓢ ꓦꓯꓹ ꓒꓯꓼ ꓦꓬꓼ ꓠꓬꓲ ꓖꓳ ꓟ ꓗꓪ ꓠꓬ ꓕꓲ ꓠꓬꓲ ꓪꓽ ꓟꓴ ꓓꓴ ꓟ ꓕꓲ ꓒꓯꓼ ꓡꓰ ꓪꓳꓸ ꓫꓵꓽ ꓥ꓿ ꓖꓳ ꓡꓱ ꓥ ꓟ ꓑꓶꓸ ꓓꓴ ꓢ ꓦꓯꓹ ꓠꓬꓲ ꓪꓽ ꓟꓴ ꓢꓲ ꓠꓲ ꓔ ꓟ ꓬꓰ-ꓢꓴ ꓪꓴꓸ ꓓꓵ ꓗꓪ ꓥ ꓠꓬ ꓬꓰ-ꓢꓴ ꓛꓲ ꓒꓯꓹ ꓗꓪ ꓕꓲ ꓩꓴ ꓡ ꓕꓽ ꓬꓰ-ꓢꓴ ꓛꓳꓽ ꓒꓯꓹ ꓐꓴ ꓖꓶ ꓙ ꓖꓳ ꓫꓵꓻ ꓪ꓾ ꓖꓳ ꓗꓪ ꓔꓬ ꓢꓴ ꓥ ꓕ ꓑꓳꓸ ꓖꓶ ꓙ ꓖꓳ ꓫꓵꓻ ꓪ꓿ ꓢ ꓦꓯꓹ ꓒꓯꓼ ꓪꓴꓽ ꓩꓴ ꓢꓲ ꓫꓸ ꓢꓴ ꓔꓯ ꓕꓲ ꓒꓯꓼ ꓕꓲ ꓒꓯꓼ ꓖꓶ ꓗꓹ ꓐꓯ ꓠꓬ ꓙꓲ ꓖꓴ ꓙꓳˍ ꓟꓲ ꓬꓰ-ꓢꓴ ꓔꓯ ꓔꓲ ꓬꓰ-ꓢꓴ ꓔꓯ ꓔꓲ ꓮꓽ ꓙꓵ ꓕꓲ ꓩꓴ ꓓꓴ ꓟ ꓙꓳ ꓪ ꓐꓯ ꓓꓴ ꓟ ꓕꓱ ꓡꓱ ꓐꓯ ꓠꓬ ꓬꓰ-ꓢꓴ ꓠꓬ ꓬꓲ ꓪꓽ ꓠꓲꓹ ꓟ ꓔꓯ ꓢꓷꓸ ꓟ ꓑꓶꓸ ꓓꓴ ꓤ ꓟꓶ ꓤ ꓕꓱ ꓟ ꓔꓯ ꓕꓽ ꓘꓶꓻ ꓡꓶ꓿ ꓬꓲ ꓬꓰˍ ꓟ ꓬꓰ ꓝꓲ꓾ ꓬꓲ ꓠꓽ ꓥꓪ ꓔꓯ ꓔꓵꓸ ꓠꓽ ꓟ ꓐꓱ ꓶ ꓙꓽ ꓖꓶ ꓫꓵꓽ ꓥ꓿ ꓕꓱ ꓡꓱ ꓐꓱꓳ꓿ ꓮ ꓕꓯ ꓤ ꓟꓶ ꓤ ꓕꓱ ꓟ ꓥ ꓟꓲ ꓠꓴ ꓢꓪꓸ ꓠꓬꓲ ꓬꓲ ꓦꓲ ꓗꓪ ꓜꓽ ꓢꓲ ꓜꓽ ꓡꓳ ꓫꓵꓽ ꓥ꓿ ꓬꓰ-ꓢꓴ ꓐꓰ ꓬꓲ ꓛꓳꓽ ꓒꓯꓹ ꓐꓴ ꓠꓽ ꓠꓻ ꓔꓶ ꓞꓶ ꓪꓴꓸ ꓓꓵ ꓟꓲ ꓣꓳ ꓡꓯ ꓛꓲ ꓒꓯꓹ ꓟꓲ ꓣꓳ ꓡꓯ ꓖꓶ ꓬꓰ-ꓢꓴ ꓕꓲ ꓘꓶꓹ ꓟꓽ ꓐꓯ꓿ ꓟꓽ ꓐꓯ ꓥ ꓟꓲ ꓬꓲ ꓠꓲꓹ ꓟ ꓠꓯꓸꓼ ꓗꓪ ꓕꓲˍ ꓟ ꓠꓲꓹ ꓟ ꓙꓳˍ ꓟ ꓑꓶꓸ ꓓꓴ ꓬꓲ ꓠꓲꓹ ꓟ ꓠꓯꓸꓼ ꓗꓪ ꓓꓵꓽ ꓙꓽ ꓔꓴ ꓡ ꓢꓲ ꓟꓽ ꓙ ꓖꓴ ꓖꓴ ꓢ ꓦꓯꓸ ꓠꓬꓲ ꓪꓽ ꓟꓴ ꓢꓲ ꓪꓴꓻ ꓔ ꓟ ꓒꓵꓽˍ ꓟ ꓠꓻ ꓔꓶ ꓞꓶ ꓫꓱꓸ ꓠꓱꓸ ꓞꓶ ꓟꓲ ꓖꓶ ꓗꓷꓳ ꓐꓰ ꓢꓷ ꓪꓽ ꓓꓻ ꓡꓳ꓿ ꓕꓲˍ ꓟ ꓐꓯˍ ꓟ ꓪꓴꓸ ꓡꓱ ꓫꓵꓽ ꓔꓯ ꓐꓯˍ ꓥꓳ꓿ ꓟꓽ ꓟꓸ ꓟ ꓗꓪ ꓬꓰˍ ꓟ ꓠꓬ ꓕꓲˍ ꓟ ꓥ ꓡꓳ꓿ ꓟ-ꓕꓲ 9 ꓕꓱ 9 ꓝꓲꓸ 10 ꓝꓲꓸ ꓗꓪ ꓝꓲꓸ ꓫꓬꓼ ꓢꓴ ꓟ-ꓕꓲ ꓬꓰ-ꓢꓴ ꓡꓰ ꓥꓪ ꓔꓯ ꓛꓳ ꓡꓯ ꓟ-ꓕꓲꓳ ꓐꓯ ꓕꓽ ꓝꓲꓸ ꓫꓬꓼ ꓢꓴ ꓟ-ꓕꓲ ꓥ ꓟꓲ ꓛꓳ ꓙꓳ꓿ ꓗꓸ ꓠꓯꓸ ꓕꓲ ꓠꓬꓲ ꓟ-ꓕꓲ ꓬꓲꓼ ꓗꓪ ꓜꓽ ꓓꓽ ꓟ ꓘꓴ ꓖꓶ ꓜꓽ ꓢꓲ ꓠꓲ ꓬꓰ-ꓢꓴˍ ꓐꓰ ꓬꓲ ꓛꓳꓽ ꓒꓯꓹ ꓐꓴˍ ꓐꓰ ꓝꓲꓸ ꓫꓬꓼ ꓢꓴ ꓮꓽ ꓙꓵ ꓥ ꓟꓲ ꓖꓳ ꓘꓴ ꓢꓲ ꓠꓲ ꓜꓽ ꓡ ꓪ꓿ ꓒ-ꓡꓲ-ꓢꓷ ꓐꓴ ꓠꓽ ꓓꓵꓽ ꓙ ꓟꓬꓽ ꓢꓲ ꓠꓲ ꓬꓰ-ꓢꓴ ꓠꓬ ꓝꓴꓲ ꓙꓳ ꓢꓴˍ ꓐꓰ ꓕꓲ ꓪꓺꓼ ꓜ ꓜꓽ ꓬꓳ ꓐꓯ ꓙꓰ ꓪ꓿ ꓬꓰ-ꓢꓴ ꓠꓲ ꓐꓯ ꓕꓯ ꓥ ꓠꓽ ꓢꓯꓼ ꓙꓳ ꓖꓪꓽ ꓠꓬꓲ ꓢꓴ ꓔꓯ ꓧꓪ ꓐꓰ ꓡꓻ ꓡꓳ ꓟꓽ ꓥ꓾ ꓠꓻ ꓢꓴ ꓒꓬꓽ ꓢꓴ ꓢꓯꓼ ꓐꓽ ꓢꓴ ꓔꓯ ꓧꓪ ꓐꓰ ꓡꓻ ꓟ ꓥ ꓡꓳ ꓐꓯ ꓖꓶˍ ꓡꓳ꓿ ꓟ-ꓕꓲ ꓔꓯ ꓥ ꓗꓸ ꓠꓯꓸ ꓛꓳ ꓡꓯ ꓠꓴ ꓙꓳˍ ꓟ ꓮꓽ ꓙꓵ ꓛꓬꓻ ꓬꓲ ꓢꓲ ꓥ ꓗꓸ ꓠꓯꓸ ꓖꓼ ꓢꓳ ꓖꓰ ꓡꓯ ꓐꓯ ꓓꓴ ꓟ ꓐꓯ ꓡ ꓕꓽ ꓥ ꓔꓯ ꓜꓻ ꓫꓸ ꓠꓯ ꓜꓻ ꓕꓲ ꓜꓽ ꓚꓬꓴ ꓡꓯ ꓖꓶ ꓟꓽ ꓐꓯˍ꓿ ꓖꓳ ꓡꓱ ꓥ ꓟꓲ ꓬꓲ ꓓꓻ ꓬꓲ ꓓꓵꓽ ꓙꓽ ꓢꓲ ꓠꓲ ꓬꓲ ꓫꓵꓽ ꓕꓲ ꓧꓪ ꓕꓲ ꓢꓴˍ ꓐꓰ ꓪꓴꓸ ꓗꓪ ꓙꓵꓽ ꓢꓴ ꓔꓯ ꓜꓻ ꓓꓽ ꓟ ꓕꓲ ꓤ ꓫꓬꓹ ꓖꓶ ꓜꓽ ꓡ ꓪꓳ꓿ ꓕꓲ ꓬꓰˍ ꓟ ꓐꓯˍ ꓟ ꓠꓬ ꓐꓯ ꓟꓽ ꓛꓵꓽ ꓢꓲ ꓬꓰˍ ꓟ ꓥ ꓡꓳ꓿ ꓟ-ꓕꓲ 8 ꓕꓱ 14، 15 ꓝꓲ ꓗꓪ ꓒꓲ-ꓕꓱ ꓟꓹ ꓟ ꓑꓯꓹ ꓠꓬ ꓖꓳ ꓓꓱ ꓞꓹ ꓠꓬꓲ ꓮꓽ ꓘꓶꓸ ꓠꓻ ꓔꓬ ꓐꓷ꓿ ꓬꓰ-ꓢꓴ ꓡꓰ ꓡꓯꓼ ꓒꓯꓹ ꓕꓱ ꓡꓱ ꓫꓱꓹ ꓖꓶ ꓗꓷ ꓕꓽ ꓬꓲ ꓖꓳ ꓓꓱ ꓞꓹ ꓟ ꓓꓻ ꓡꓰꓳ꓿ ꓓꓻ ꓡꓰ ꓕꓽ ꓔꓴ ꓡ ꓢꓲ ꓠꓲ ꓬꓰ-ꓢꓴˍ ꓐꓰ ꓬꓲ ꓛꓳꓽ ꓒꓯꓹ ꓐꓴ ꓔꓯ ꓣꓱꓽ ꓙˍ ꓡꓳ ꓐꓯˍ ꓥ꓿ ꓜꓽ ꓓꓴ ꓚꓸ ꓖꓶ ꓠꓬꓲ ꓓꓰ ꓡꓰ ꓗ ꓡ ꓗ ꓡ ꓘꓶꓸ ꓬꓲꓼ ꓙꓽꓳ꓿ ꓠꓴ ꓔꓯ ꓠꓻ ꓟ ꓫꓸ ꓪꓴꓽ ꓦꓴ ꓫꓬ ꓠꓲ ꓥ ꓔꓯ ꓜꓻ ꓚꓬꓴ ꓡꓯ ꓖꓶ ꓬꓰ-ꓢꓴ ꓟꓽ ꓐꓯˍ꓿ ꓠꓴ ꓓꓻ ꓡꓰꓳ ꓫꓬ ꓠꓲ ꓥ ꓠꓴ ꓐꓱ ꓶ ꓟꓸ ꓫꓵꓽ ꓬꓲꓼ ꓙ ꓠ ꓔ ꓖꓶ ꓟꓲꓽ ꓟ ꓬꓲꓼ ꓙ ꓡꓰ ꓖꓶ ꓬꓰ-ꓢꓴ ꓕꓲ ꓘꓶꓸ ꓟꓽ ꓐꓯˍ꓿ ꓒꓲ-ꓕꓱ ꓟꓹ ꓟ ꓑꓯꓹ ꓠꓬ ꓕꓲ ꓬꓰˍ ꓟ ꓥ ꓟ ꓑꓶꓸ ꓓꓴ ꓟꓽ ꓐꓯ ꓥ ꓟꓲ ꓬꓰ-ꓢꓴˍ ꓐꓰ ꓬꓲ ꓛꓳꓽ ꓒꓯꓹ ꓐꓴ ꓔꓯ ꓧꓪꓽ ꓖꓳ ꓓꓱ ꓗꓪ ꓦꓵꓻ ꓙ ꓗꓷ ꓓꓴ ꓟ ꓥ ꓪ꓿ ꓕꓲ ꓬꓰˍ ꓟ ꓐꓯ ꓕꓯ ꓪꓴꓸ ꓡꓰ ꓥꓳ꓿ ꓟꓽ ꓕꓲ ꓬꓰˍ ꓟ ꓞꓳ ꓤ ꓠꓽ ꓪꓴꓸ ꓡꓰ ꓟꓽ ꓔ꓿ ꓟꓽ ꓕꓲ ꓬꓰˍ ꓟ ꓞꓳ ꓤ ꓠꓽ ꓠꓲ ꓠꓴ ꓕꓱ ꓟ ꓢꓲꓽ ꓣꓱ ꓟ ꓕꓱ ꓗꓪ ꓞꓲꓼ ꓩꓴ ꓐꓯ ꓕꓽ ꓢꓲ ꓞꓲꓼ ꓩꓴ ꓡ꓾ ꓦꓲ ꓟ ꓫꓵꓻ ꓐꓯ ꓕꓽ ꓢꓲ ꓫꓵꓻ ꓡ꓿ ꓟꓽ ꓕꓲ ꓬꓰˍ ꓟ ꓠꓬ ꓣꓳ ꓠꓲ ꓝꓲˍ ꓓꓴ ꓟ ꓓꓰꓽ ꓮ ꓡꓯꓼ ꓝꓲˍ ꓠꓬ ꓖꓳ ꓡꓯꓼ ꓬꓰˍ ꓟ ꓠꓬ ꓟꓽ ꓕꓲ ꓬꓰˍ ꓟ ꓞꓳ ꓙꓲꓽ ꓐꓯˍ ꓟ ꓪꓴꓸ ꓫꓵꓽ ꓔꓯ ꓐꓯ ꓥꓳ꓿ ꓠꓬꓲꓸ ꓟꓲ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓮ ꓡꓲ ꓕꓲ ꓗꓴꓷꓼ ꓗꓪ ꓔꓬ ꓢꓴ ꓥ ꓟꓲ ꓪ ꓔꓲ ꓟ ꓦꓵꓻ ꓦꓬꓼ ꓠꓬꓲ꓾ ꓪ ꓔꓲ ꓒ ꓦꓵꓻ ꓦꓬꓼ ꓠꓬꓲ ꓛꓲ ꓡ ꓕꓯ ꓟꓽ ꓦ ꓡꓱ ꓢꓴ ꓐꓴ ꓠꓬ ꓪ ꓔꓲ ꓔꓯ ꓫꓱꓸ ꓖꓶ ꓠꓬꓲ ꓟꓶꓽ ꓖꓴ ꓞꓹ ꓠ ꓑꓮꓲ ꓬꓰ ꓔꓬ꓿ ꓖꓳ ꓡꓱ ꓥ ꓟꓲ ꓦ ꓡꓱ ꓢꓴ ꓐꓴ ꓥ ꓟꓲ ꓪ ꓔꓲ ꓦꓵꓻ ꓦꓬꓼ ꓠꓬꓲ ꓗꓪ ꓜꓲꓼ ꓢꓲ ꓠꓲ ꓪ ꓔꓲ ꓟ ꓦꓵꓻ ꓦꓬꓼ ꓠꓬꓲ ꓗꓪ ꓮꓽ ꓐ ꓦꓬꓼ ꓠꓬꓲ ꓮ ꓟ ꓦꓬꓼ ꓠꓬꓲ ꓐꓯ ꓢꓲ ꓜꓲꓼ ꓢꓲ ꓠꓲ ꓮ ꓡꓲ ꓫꓱꓸ ꓖꓶ ꓥ ꓠꓴꓽ ꓪ ꓔꓲ ꓔꓯ ꓚꓰꓼ ꓢꓴ ꓠꓴ ꓥꓳ꓿ ꓥꓪ ꓠꓴꓽ ꓪ ꓔꓲ ꓟ ꓔꓯ ꓙꓵꓽ ꓪ ꓖꓶ ꓢꓴ ꓠꓴ ꓥꓳ꓿ ꓠꓴ ꓑ ꓫꓬꓼ ꓥꓪ ꓠꓴꓽ ꓔꓯ ꓙꓲ ꓙꓲ ꓐꓰ ꓙꓵꓽ ꓐ ꓡ ꓝꓲ꓾ ꓬꓲ ꓜꓶ ꓐꓰ ꓙꓵꓽ ꓢꓲ ꓠꓲ ꓠꓴ ꓔꓯ ꓟꓲ ꓓꓳꓽ ꓖꓶ ꓓꓴ ꓠꓯꓸꓼ ꓗꓪ ꓙꓵꓽ ꓗꓴˍ ꓟ ꓢꓷꓸ ꓠꓲꓹ ꓙꓽ ꓗꓴ ꓠꓲꓹ ꓧꓳꓽ ꓖꓶ ꓡꓰ ꓐꓰ ꓠꓲ ꓪ ꓔꓲ ꓒ ꓪ ꓔꓲ ꓟ ꓔꓯ ꓖꓳ ꓡꓱ ꓪꓽ ꓘꓴˍ ꓟ ꓠꓬ ꓬꓲꓻ ꓒꓲꓸˍ ꓟ ꓥ ꓡꓳ꓿ ꓪ ꓔꓲ ꓒ ꓪ ꓔꓲ ꓟ ꓗꓳꓸ ꓡ ꓠꓬ ꓮꓽ ꓐ ꓦꓬꓼ ꓠꓬꓲ ꓮ ꓟ ꓦꓬꓼ ꓠꓬꓲ ꓕꓱ ꓡꓱ ꓐꓯ ꓚꓳ꓿ ꓮꓽ ꓐ ꓮ ꓟ ꓮꓽ ꓐ ꓑꓶꓸ ꓓꓴ ꓥꓪ ꓠꓴꓽ ꓙꓳ ꓡ꓿ ꓮ ꓟ ꓮ ꓟ ꓪꓴꓸ ꓠꓬꓲ ꓥꓪ ꓠꓴꓽ ꓞꓳ ꓤ ꓒꓬꓱꓼ ꓡ꓿ ꓮ ꓟ ꓮꓽ ꓐ ꓠꓲꓹ ꓬꓲ ꓜꓶ ꓐꓰ ꓟꓽ ꓦꓵ ꓦ ꓥꓳ ꓐꓯ ꓠꓬ ꓣꓳ ꓞꓳ ꓤ ꓕꓱ ꓡꓱ ꓓꓳ ꓡ ꓓꓴ ꓟꓽ ꓙꓳ꓿ ꓪꓴꓸ ꓠꓬꓲ ꓣꓳ ꓫꓸ ꓟꓴ ꓐꓯ ꓠ ꓔ ꓟ ꓬꓲ ꓚꓰ ꓟ ꓠꓬ ꓠꓬꓲ ꓪꓴ-ꓢ ꓔꓯ ꓪꓴ-ꓢ ꓠꓴ ꓠꓲ ꓥꓪ ꓠꓴꓽ ꓮꓽ ꓐꓽ ꓐꓰ ꓮ ꓟ ꓔꓯ ꓤ ꓠꓱ ꓖꓶ ꓢꓲ ꓥꓪ ꓠꓴꓽ ꓪꓴꓽ ꓡ ꓟꓴ ꓡ ꓠꓬꓲ ꓢꓷꓸ ꓡ ꓠꓬꓲ ꓪꓴ-ꓢ ꓠꓴ ꓔꓯ ꓫꓸ ꓟꓴ ꓮꓽ ꓐꓽ ꓚꓰꓼ ꓢꓴ ꓠꓴ ꓥꓳ꓾ ꓮ ꓟ ꓚꓰꓼ ꓢꓴ ꓠꓴ ꓥꓳ꓿ ꓖꓳ ꓠꓬꓲ ꓬꓲ ꓚꓰ ꓠꓬ ꓪꓴ-ꓢ ꓠꓴ ꓑꓶꓸ ꓓꓴ ꓥꓪ ꓠꓴꓽ ꓢꓯꓸ ꓔꓬ ꓥ꓿ ꓮꓽ ꓐꓽ ꓮ ꓟ ꓑꓶꓸ ꓓꓴ ꓟꓽ ꓥ꓿ ꓮꓽ ꓐꓽ ꓮ ꓟ ꓔꓯ ꓢꓯꓸ ꓔꓬ ꓝꓲ ꓥꓪ ꓠꓴꓽ ꓙꓳ ꓡ ꓠꓬꓲ ꓠꓴ ꓔꓯ ꓫꓸ ꓟꓴ ꓐꓯˍ ꓟ ꓠꓬꓲ ꓪꓴ-ꓢ ꓟ ꓔꓯ ꓔꓳ ꓪꓴꓸ ꓗꓪ ꓐꓶ ꓛꓲ ꓝꓲ ꓠ ꓔ ꓪꓴꓸ ꓗꓪ ꓐꓶ ꓛꓲ ꓕꓽ ꓠꓲ ꓪꓴ-ꓢ ꓠꓲꓹ ꓡꓶꓽ ꓥꓳ꓿ ꓪꓴꓸ ꓗꓪ ꓠꓽ ꓐꓶ ꓟꓽ ꓛꓲ ꓘꓴ ꓢꓲ ꓠꓲ ꓮꓽ ꓐꓽ ꓮ ꓟ ꓕꓲ ꓙꓶꓻ ꓟ ꓗꓪ ꓓꓰ ꓫꓸ ꓟꓴ ꓐꓯ ꓢꓲ ꓜꓲꓼ ꓓꓴ ꓬꓰ ꓥꓳ ꓐꓯ ꓥꓳ ꓐꓯ ꓠꓲ ꓪꓴꓸ ꓟ ꓠꓽ ꓠꓲ ꓠꓬꓲꓸ ꓗꓪ ꓪꓴ-ꓢ ꓔꓯ ꓟꓽ ꓑꓲ ꓕꓽ ꓠꓽ ꓠꓲ ꓪꓴꓸ ꓟ ꓪꓴ-ꓢ ꓠꓲꓹ ꓡꓶꓽ ꓟꓽ ꓥ꓿ ꓮꓽ ꓐꓽ ꓮ ꓟ ꓦꓬꓼ ꓠꓬꓲ ꓬꓰ ꓠ ꓗꓷ ꓡꓰ ꓥ ꓟꓲ ꓪꓴ-ꓢ ꓠꓴ ꓠꓲ ꓮꓽ ꓐꓽ ꓙꓳ ꓡ ꓝꓸ ꓠꓬꓲ ꓮꓽ ꓐꓽ ꓮ ꓟ ꓟꓽ ꓠ ꓟꓽ ꓒꓬꓽ ꓠꓬꓲ ꓥꓪ ꓠꓴꓽ ꓔꓯ ꓥ ꓟꓲ ꓕꓱ ꓡꓱ ꓐꓰ ꓦꓵꓻ ꓪꓴꓽ ꓡ ꓝꓸ ꓠꓬꓲ ꓪꓴ-ꓢ ꓠꓴ ꓔꓯ ꓫꓸ ꓟꓴ꓿ ꓪꓴꓸ ꓡꓰ ꓐꓯˍ ꓟ ꓠꓽ ꓮꓽ ꓘꓶꓻ ꓐꓯ ꓒꓲꓸˍ ꓟ ꓕꓲˍ ꓟ ꓟꓯꓸ ꓡꓰ ꓟ ꓐꓯˍ ꓟ ꓠꓬ ꓕꓱ ꓡꓱ ꓫꓵꓽ ꓠꓬ ꓐꓯ ꓒꓲꓸˍ ꓟ ꓬꓰ ꓒꓲꓸˍ ꓟ ꓥ ꓪ ꓡꓯ ꓗꓷ꓿ ꓟꓽ ꓥ ꓢꓲ ꓠꓲ ꓪꓴ-ꓢ ꓔꓯ ꓟꓽ ꓛꓵ ꓛꓵ ꓮꓽ ꓐꓽ ꓕꓲ ꓙꓶꓻ ꓟ ꓓꓰꓽ ꓮ ꓟ ꓕꓲ ꓙꓶꓻ ꓟ ꓓꓰꓽ ꓬꓰ ꓔꓬ ꓥꓳ ꓐꓯ ꓠꓲ ꓪꓴꓸ ꓟꓽ ꓟꓽ ꓚꓳ꓿ ꓖꓳ ꓡꓱ ꓥ ꓟꓲ ꓠꓬꓲꓸ ꓬꓲ ꓚꓰꓽ ꓟ ꓗꓪ ꓛꓲ ꓗꓪ ꓛꓲ ꓪꓴ-ꓢ ꓔꓯ ꓫꓸ ꓟꓴˍ ꓟ ꓜꓲꓼ ꓓꓴ ꓑꓮꓲ ꓬꓰ ꓠ ꓔ ꓥꓳ꓿ ꓝꓮꓲ ꓕꓲ ꓟꓽ ꓟ ꓠꓽ ꓠꓲ ꓤ ꓠꓱ ꓦꓵ ꓦꓬꓼ ꓠꓬꓲ ꓟꓴꓽ ꓗꓪ ꓕꓳ ꓶ 127 ꓕꓱ 3 ꓝꓲꓸ ꓗꓪ ꓤ ꓠꓱ ꓬꓲꓹ ꓧꓳꓽ ꓧꓪꓽ ꓗꓪ ꓐꓰ ꓖꓶ ꓡ ꓟ ꓡꓯꓼ ꓪ ꓥ ꓙꓳ꓾ ꓡꓯꓼ ꓫꓴ ꓥ ꓙꓳ꓿ ꓤ ꓠꓱ ꓦꓵ ꓦꓬꓼ ꓠꓬꓲ ꓪ ꓗꓷ ꓦꓵ ꓦꓬꓼ ꓠꓬꓲ ꓛꓲ ꓡ ꓕꓯ ꓫꓱꓸ ꓖꓶˍ ꓟ ꓞꓳꓹ ꓡ ꓟꓽ ꓞꓳꓹ ꓡ꓾ ꓪꓴ-ꓢ ꓠꓲ ꓬꓰ ꓡꓰ ꓐꓯ ꓡ ꓟꓽ ꓐꓯ꓿ ꓮꓸ ꓫꓵ ꓡꓰ ꓟꓽ ꓐꓯ ꓪꓴ-ꓢ ꓠꓽ ꓠꓴ ꓕꓲˍ ꓠꓬ ꓠꓴ ꓬꓰ ꓗꓹ ꓠꓴ ꓔꓯ ꓝꓲ ꓟꓽ ꓛꓵ ꓟꓸ ꓟꓽ ꓛꓵ ꓠꓴ ꓓꓻ ꓠꓴ ꓓꓵꓽ ꓙꓽ ꓢꓲ ꓪꓴ-ꓢ ꓔꓯ ꓫꓸ ꓟꓴ ꓐꓯˍ ꓟ ꓠꓽ ꓬꓲ ꓙꓲꓽ ꓙꓳˍ ꓟ ꓥ ꓡꓳ꓿ ꓪꓴ-ꓢ ꓔꓯ ꓟꓬꓱ ꓓꓳꓽ ꓖꓶˍ ꓟ ꓠꓽ ꓬꓲ ꓒꓬꓸ ꓟ ꓥ ꓡꓳ ꓐꓰ ꓢꓲꓽ ꓫꓬ ꓔꓳ ꓗꓪ ꓐꓰ ꓡꓳꓸ ꓢꓷꓸ ꓡꓰ ꓓꓻ ꓥ꓿ ꓪꓴ-ꓢ ꓠꓲ ꓡꓯꓼ ꓫꓴ ꓓꓽ ꓟ ꓡꓯꓼ ꓪ ꓓꓽ ꓟ ꓖꓶ ꓡ ꓕꓯ ꓫꓸ ꓟꓴ ꓕꓲ ꓘꓶꓽ ꓖꓶ ꓐꓯ ꓟꓽ ꓗꓴꓸ ꓡ꓿ ꓐꓯ ꓟꓽ ꓗꓴꓸ ꓐꓯ ꓠꓬ ꓞꓳ ꓔꓯ ꓞꓳ ꓙꓲꓽ ꓥ ꓪ꓿ ꓖꓳ ꓡꓱ ꓥ ꓟꓲ ꓫꓸ ꓟꓴ ꓐꓯˍ ꓟ ꓦꓵꓻ ꓦꓬꓼ ꓠꓬꓲ ꓗꓪ ꓜꓲꓼ ꓓꓴ ꓬꓰˍ ꓟ ꓟꓲ ꓟꓽ ꓞꓳ ꓬꓰ꓿ ꓪꓴ-ꓢ ꓔꓯ ꓟꓬꓱ ꓓꓳꓽ ꓖꓶ ꓔꓬ ꓟ ꓑꓶꓸ ꓓꓴ ꓬꓲꓼ ꓒꓬꓸ ꓟ ꓥ ꓡꓳ꓿ ꓟꓴꓽ ꓗꓪ 127 ꓕꓱ 1 ꓝꓲꓸ 2 ꓝꓲꓸ ꓗꓪ ꓦꓲ ꓫꓵꓼ ꓫꓬꓹ ꓓꓳ ꓡꓰˍ ꓕꓯ ꓦꓲ ꓫꓵꓼ ꓗꓹ ꓘꓶꓽ ꓒꓴˍ ꓟ ꓦꓲ ꓓꓵꓽ ꓑꓮꓲ ꓬꓰ ꓒꓬꓸ ꓡ ꓬꓰ ꓟꓽ ꓒꓬꓸ ꓡ꓿ ꓪꓴ-ꓢ ꓠꓲ ꓦꓲ ꓓꓵꓽ ꓠꓴ ꓪꓽ ꓦꓲ ꓟ ꓫꓬꓹ ꓓꓳ ꓕꓽ ꓦꓲ ꓫꓵꓼ ꓓꓵꓽ ꓑꓮꓲ ꓟ ꓬꓰ ꓡꓯ ꓐꓯˍ ꓟꓽ ꓐꓯ꓿ ꓟꓽ ꓐꓯ ꓥ ꓟꓲ ꓮꓸ ꓫꓵ ꓪꓴꓸ ꓠꓬꓲ ꓬꓰˍ ꓡ꓿ ꓪꓴ-ꓢ ꓤ ꓠꓱ ꓐꓴ ꓠꓬ ꓪꓴ-ꓢ ꓔꓯ ꓫꓸ ꓟꓳ ꓠꓲꓹ ꓙꓳˍ ꓟ ꓑꓶꓸ ꓓꓴ ꓟꓽ ꓬꓰ ꓟꓽ ꓓ꓿ ꓪꓴ-ꓢ ꓠꓴ ꓠꓲ ꓥꓪ ꓠꓴꓽ ꓔꓯ ꓢꓯꓸ ꓔꓬ ꓝꓲ ꓢꓲ ꓔꓬ ꓖꓴ ꓦꓬꓼ ꓟꓲ ꓖꓶ ꓡ ꓠꓬꓲ ꓪꓴ-ꓢ ꓠꓴ ꓔꓯ ꓫꓸ ꓟꓳ꓿ ꓠꓴ ꓦꓲ ꓫꓵꓽ ꓟ ꓫꓬꓹ ꓓꓳ ꓤ ꓥ ꓔꓯ ꓪꓽ ꓘꓴ ꓜꓲ ꓓꓴ ꓕꓲ ꓟ ꓬꓰ ꓪꓴ-ꓢ ꓟꓽ ꓐꓯˍ ꓟ ꓟꓽ ꓐꓯˍ ꓥ ꓟꓲ ꓕꓲˍ ꓟ ꓤ ꓠꓱ ꓐꓴ ꓠꓽ ꓪꓴ-ꓢ ꓬꓲ ꓤ ꓠꓱ ꓐꓴ ꓠꓽ ꓪꓴ-ꓢ ꓔꓯ ꓞꓲꓽ ꓬꓲꓹ ꓙꓳ ꓗꓪ ꓟ ꓫꓸ ꓟꓴ ꓗꓪ ꓟ ꓠꓬ ꓬꓰ ꓒꓬꓸ ꓟ ꓥ ꓪ꓿ ꓕꓲ ꓘꓳꓼ ꓡꓰ ꓕꓲ ꓘꓳꓼ ꓗꓪ ꓘꓳꓼ ꓫꓵꓼ ꓛꓲ ꓡ ꓕꓯ ꓘꓳꓼ ꓡꓵ ꓖꓴ ꓡ ꓕꓯ ꓮ ꓡꓲ ꓬꓰ ꓕꓲ ꓐꓱ ꓐꓱ ꓠꓬ ꓫꓸ ꓟꓴˍ ꓟ ꓜꓲꓼ ꓓꓴ ꓞꓲ ꓠꓲꓹ ꓕꓲ ꓘꓳꓼ ꓥꓪ ꓠꓴꓽ ꓮꓽ ꓙꓵ ꓧꓪꓸ ꓧꓪ ꓠꓻ ꓓꓴ ꓙꓳ ꓖꓶ ꓓꓻ ꓡꓰ ꓠꓬꓲ ꓢꓯꓸ ꓔꓬ ꓟꓶˍ ꓠꓬꓲ ꓶꓼ ꓤ ꓫꓱꓹ ꓤ ꓟꓶˍ ꓠꓬꓲ ꓗꓹ ꓛꓲ ꓛꓲ ꓢꓯꓸ ꓔꓬ ꓟꓶˍ ꓠꓬꓲ ꓪꓴ-ꓢ ꓠꓴ ꓔꓯ ꓫꓸ ꓟꓴ꓿ ꓘꓳꓼ ꓫꓵꓼ ꓗꓪ ꓘꓳꓼ ꓫꓵꓼ ꓓꓵꓽ ꓓꓴ ꓬꓰ ꓕꓽ ꓘꓳꓼ ꓡꓵ ꓗꓪ ꓫꓸ ꓟꓴ ꓐꓯ ꓡꓰ ꓐꓯ꓿ ꓕꓳ ꓗꓪ ꓫꓸ ꓟꓴ ꓐꓯ ꓡꓰ ꓟꓽ ꓐꓯ꓿ ꓔ ꓟ ꓩꓴ ꓓꓰꓽ ꓢꓴ ꓔꓯ ꓖꓶ ꓫꓸ ꓟꓴ ꓐꓯ ꓡꓰ ꓕꓽ ꓟꓽ ꓐꓯ ꓟ꓿ ꓠꓴ ꓪꓽ ꓗꓳ ꓓꓱꓽ ꓠꓬ ꓔꓲ ꓒ ꓪꓴ ꓔꓯ ꓟꓳꓸ ꓖꓶ ꓙꓰ ꓢꓲ ꓐꓯ꓿ ꓖꓳ ꓡꓱ ꓥ ꓟꓲ ꓚꓱꓹ ꓡ ꓢꓲ ꓫꓸ ꓟꓴ ꓐꓯ ꓕꓯ ꓪꓴ-ꓢ ꓠꓲꓹ ꓢꓲꓼ ꓡ ꓡ ꓟꓽ ꓠꓲꓹ ꓢꓲꓼ ꓡ꓿ ꓮꓽ ꓘꓶꓹ ꓬꓰ ꓙꓳˍ ꓟ ꓥꓳ꓿ ꓗꓹ ꓛꓲ ꓛꓲ ꓔꓬ ꓪ ꓠꓬꓲ ꓫꓸ ꓟꓴˍ ꓟ ꓜꓲꓼ ꓓꓴ ꓬꓰ ꓒꓬꓸ ꓟ ꓥ ꓪ ꓐꓰ ꓢꓯꓼ ꓖꓶ ꓠꓲꓹ ꓫꓸ ꓡꓳ꓿ ꓞꓲ ꓫꓬꓹ ꓕꓳ ꓶ ꓗꓪ ꓢ ꓦꓬꓼ ꓟꓶ ꓘꓶꓽ ꓗꓪ ꓪꓽ ꓘꓴ ꓜꓲꓼ ꓓꓴ ꓬꓰ ꓡꓯ ꓟꓸ ꓟꓲ ꓠ ꓠꓹ ꓡꓯ ꓬꓲ ꓔꓯ ꓫꓱꓸ ꓖꓶ ꓡꓯ ꓐꓳ ꓔ ꓡ꓿ ꓛꓳ ꓦꓬꓼ ꓟꓶ ꓘꓶꓽ ꓗꓪ ꓜꓲꓼ ꓡꓯꓽ ꓘꓳ ꓢꓲ ꓪꓴ-ꓢ ꓔꓯ ꓟꓲ ꓓꓳꓽ ꓖꓶ ꓪꓽ ꓘꓴ ꓡꓯ ꓐꓳ ꓔ ꓡ ꓟꓽ ꓐꓳ ꓔ꓿ ꓮꓸ ꓫꓵ ꓪꓴꓸ ꓠꓬꓲ ꓠꓬꓲꓸ ꓟꓲ ꓣꓱꓽ ꓛꓰ ꓦꓬꓼ ꓠꓬꓲ ꓗꓪ ꓔꓬ ꓢꓴ ꓬꓰ-ꓢꓴ ꓬꓲ ꓫꓵꓽ ꓗꓪ ꓐꓰ ꓪꓴꓻ ꓟꓶ ꓡꓰˍ ꓟ ꓢꓲꓽ ꓫꓬ ꓟ ꓦ ꓡꓰ ꓧꓳꓽˍ ꓟ ꓘꓴ ꓜꓲ ꓞꓳ ꓠꓯꓸꓼ ꓗꓪ ꓔꓬ ꓢꓴ ꓐꓴ ꓠꓬ 20 ꓘꓳꓼ ꓛꓲ ꓡꓳꓽˍ ꓟ ꓠꓲꓹ ꓒꓴ ꓓꓽˍ ꓟ ꓪꓴ-ꓢ ꓤ ꓠꓱ ꓐꓴ ꓥ꓿ ꓮ ꓟꓶ ꓠꓽ ꓟꓸ ꓟꓽ ꓛꓵˍ ꓟ ꓠꓲꓹ ꓒꓴ ꓝꓲꓸ ꓛꓲ ꓡꓺꓳ꓿ ꓮ ꓟꓶ ꓠꓽ ꓠꓴ ꓖꓶ ꓮꓽ ꓐꓽˍ ꓟ ꓫꓱꓸ ꓫꓱ ꓢꓷꓸ ꓡꓺꓳ ꓐꓯ ꓕꓲ ꓙꓶꓻ ꓟ ꓗꓪ ꓠꓬꓲꓸ ꓟꓲ ꓘꓴ ꓜꓲ ꓞꓳ ꓔꓯ ꓔꓬ ꓝꓴꓸ ꓫꓵꓽ ꓥ꓿ ꓪꓴꓸ ꓕꓯ ꓠꓴ ꓔꓯ ꓠꓬ ꓕꓱ ꓡꓱ ꓬꓰ ꓖꓳ ꓡꓱ ꓬꓰ ꓠꓽ ꓟꓽ ꓐꓯ ꓠꓬꓲ ꓟ ꓐꓯ ꓟꓽ ꓛꓵ ꓟ ꓤ ꓟꓶ ꓤ ꓡꓯꓸ ꓒꓳꓹ ꓡ ꓢꓴ ꓣꓱꓽ ꓙꓳ ꓟ ꓔꓯ ꓦꓲ ꓧꓪ ꓓꓻ ꓢꓴ ꓣꓱꓽ ꓙꓳ ꓟ ꓔꓯ ꓢꓲ ꓗꓷ ꓞꓲꓼ ꓡꓳ ꓗꓷ ꓞꓲꓼ ꓦꓲ ꓢꓲ ꓝꓲ ꓠꓬ ꓢ ꓐꓯ ꓥ꓿ ꓪꓴꓸ ꓡꓰ ꓝꓲ ꓐꓯ ꓫꓸ ꓔꓳ ꓓꓴ ꓔꓲ ꓥꓳ꓿ ꓝꓲ ꓖꓶ ꓝꓲ ꓟꓽ ꓚꓰꓼ꓾ ꓝꓲ ꓖꓶ ꓟꓽ ꓝꓲ ꓡ꓿ ꓕꓲ ꓡꓰ ꓔꓳ ꓟꓽ ꓥ ꓡ꓿ ꓖꓳ ꓡꓱ ꓥ ꓟꓲ ꓥꓪꓽ ꓘꓳꓼ ꓛꓲ ꓙꓳˍ ꓓꓴ ꓟ꓾ 10 ꓘꓳꓼ ꓛꓲ ꓙꓳˍ ꓓꓴ ꓟ ꓔꓯ ꓠꓽ ꓝꓲ ꓠꓽ ꓔ ꓥ ꓠꓴꓽ ꓡꓲ ꓑ ꓙꓽ ꓙꓽ ꓕꓲ ꓟ ꓙꓳˍ ꓙꓳˍ ꓮ ꓓꓶ ꓐꓲ ꓐꓲˍ ꓟ ꓮ ꓡꓲ ꓡꓰ ꓐꓯ ꓟꓽ ꓓ꓿ ꓬꓲ ꓟ ꓠꓲ ꓕꓲ ꓦꓬꓼ ꓕꓲ ꓦꓬꓼ ꓠꓬꓲꓽ ꓧꓪꓸ ꓢ ꓧꓪꓸ ꓓꓶꓽ ꓳꓸ ꓟ ꓠꓬ ꓤ ꓠꓱ ꓟꓬ ꓖꓼ ꓟ ꓔꓯ ꓠꓬ ꓓꓶꓽ ꓠ ꓔ ꓟꓽ ꓓꓶꓽ ꓬꓲ ꓟꓽ ꓟꓲ ꓡꓰ ꓖꓳ ꓓꓶꓽ ꓦ ꓓꓴ ꓟ ꓡꓰ ꓦ ꓑ ꓗꓹ ꓘꓶꓽ ꓖꓳ ꓢꓯꓼ ꓛꓱꓽ ꓛꓲ ꓤ ꓮꓽ ꓟꓲ ꓔꓲ ꓡ ꓜꓴꓽ ꓥ ꓢꓲ ꓠꓬꓲꓸ ꓟꓲ ꓔꓲ ꓡ ꓜꓴꓽ ꓥ ꓢꓲ ꓚꓬꓹ ꓟꓽ ꓠꓽ ꓐꓯ ꓥꓳ ꓟ ꓳꓸ ꓡꓰ ꓔꓳꓸ ꓫꓵꓽ ꓦꓬꓼ ꓠꓬꓲ ꓥ ꓪ꓿ ꓳꓸ ꓟ ꓠꓬ ꓙꓵꓽ ꓗ ꓦꓬꓼ ꓠꓬꓲ ꓙꓵꓽ ꓗ ꓐꓯˍ ꓟ ꓠꓬ ꓟꓳ-ꓫꓲ ꓡꓰ ꓙꓲˍ ꓟ ꓬꓲ-ꓢꓷ-ꓡꓰ ꓐꓴ ꓠꓯꓸꓼ ꓗꓪ ꓙꓵꓽ ꓗ ꓦꓬꓼ ꓠꓬꓲ ꓗꓪ ꓠꓬ ꓤ ꓠꓱ ꓐꓲ ꓐꓲˍ ꓛꓳ ꓘꓳ ꓫꓵꓻ ꓘꓳ ꓕꓲ ꓙꓰ ꓐ ꓕꓲ ꓑꓹ ꓓꓶꓽ ꓦ ꓖꓶ ꓮ ꓗꓪ ꓓꓶꓽ ꓡ ꓬꓲ ꓚꓬꓹ ꓟꓽ ꓠꓸ ꓟ ꓮꓸ ꓫꓵ ꓔꓯ ꓓꓶꓽ ꓡ ꓡꓰ ꓟꓽ ꓢꓷ ꓐꓯ ꓓꓰꓽ ꓫꓵꓽ ꓟ ꓥ ꓪ꓿ ꓖꓳ ꓡꓱ ꓥ ꓟꓲ ꓬꓰ-ꓢꓴ ꓙꓲ-ꓢꓴ ꓗꓪ ꓐꓰ ꓢꓲꓽ ꓫꓬ ꓟ ꓣꓳ ꓠꓯꓸꓼ ꓗꓪ ꓔꓬ ꓢꓲ ꓢꓲꓽ ꓫꓬ ꓟ ꓡꓰ ꓧꓳꓽˍ ꓟ ꓘꓴ ꓜꓲ ꓞꓳ ꓦꓬꓼ ꓠꓬꓲ ꓗꓪ ꓠꓽ ꓣꓳ ꓠꓬ ꓙꓵꓽ ꓗ ꓠꓯꓸꓼ ꓗꓪ ꓔꓬ ꓢꓴ ꓟꓽ ꓥ꓿ ꓙꓵꓽ ꓗ ꓠꓽ ꓤ ꓟꓸ ꓠꓱ ꓑꓱꓺ ꓢꓴ ꓢꓲ ꓥ꓿ ꓤ ꓠꓱ ꓔꓯ ꓒꓲꓸ ꓓꓽ ꓚꓳ ꓒꓲꓸ ꓗꓽ ꓓꓴ ꓢꓲ ꓥ꓿ ꓠꓬꓲꓸ ꓟꓲ ꓬꓰ-ꓢꓴ ꓙꓲ-ꓢꓴ ꓣꓱꓽ ꓛꓰ ꓠꓬꓲ ꓗꓪ ꓠꓬ ꓤ ꓖꓴ ꓤ ꓡꓯꓸ ꓒꓳꓹ ꓡ ꓖꓴ ꓦꓲ ꓧꓪ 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 ꓝꓲ ꓛꓲ ꓡꓳ꓿ ꓖꓳ ꓡꓱ ꓠꓬꓲ ꓠꓴ ꓟꓯꓸ ꓡꓯꓸ ꓒ ꓬꓰ-ꓢꓴ ꓔꓯ ꓮ ꓡꓲ ꓐꓰ ꓠꓲꓹ ꓒꓴ ꓡꓰ ꓝꓲ ꓠꓹ ꓟ ꓠꓴ ꓢꓪꓸ ꓢꓲ ꓠꓲ ꓬꓲꓻ ꓤ ꓐꓯˍ ꓟ ꓬꓲ ꓟꓸ ꓟꓲ ꓣꓳ ꓔꓯ ꓗꓶ ꓔ ꓓꓴ ꓟ ꓥ ꓪ꓿ ꓢꓲꓽ ꓫꓬ ꓕꓳ ꓶ ꓗꓪ ꓕꓲ ꓘꓳꓼ ꓢ ꓧꓪꓹ ꓑꓮꓲ ꓬꓰ ꓡꓯ ꓐꓰ ꓬꓰ-ꓢꓴ ꓦꓲ ꓑꓮꓲ ꓬꓰ ꓡꓯ ꓟꓽ ꓙꓳ꓾ ꓫꓸ ꓟꓳ ꓑꓮꓲ ꓬꓰ ꓡꓯ ꓟꓽ ꓙꓳ꓾ ꓢꓯꓸ ꓬꓲꓼ ꓡ ꓑꓮꓲ ꓬꓰ ꓡꓯ ꓟꓽ ꓙꓳ꓿ ꓟꓽ ꓙꓳ ꓢ ꓫꓵꓽ ꓡꓰ ꓬꓰ ꓡ꓿ ꓬꓰ-ꓢꓴ ꓖꓶ ꓡ ꓧꓪꓽ ꓠꓲ ꓣꓳ ꓠꓬ ꓢꓯꓼ ꓟꓬ ꓝꓸ ꓟꓶ ꓡ ꓥ꓿ ꓬꓰ-ꓢꓴ ꓦꓵꓻ ꓡ ꓟ ꓑꓶꓸ ꓓꓴ ꓬꓲ ꓔꓯ ꓫꓸ ꓟꓳ ꓫꓱꓸ ꓖꓶ ꓠ ꓔ ꓡꓳ ꓟꓽ ꓥ ꓡ꓿ ꓢꓯꓸ ꓬꓲꓼ ꓡ ꓟ ꓠꓲꓽ ꓔꓯ ꓧꓪꓸ ꓡꓰ ꓟ ꓑꓶꓸ ꓓꓴ ꓢꓯꓸ ꓬꓲꓼ ꓡꓳ꓿ ꓫꓵꓻ ꓢꓲꓽ ꓒ ꓔꓯ ꓧꓪꓸ ꓡꓰ ꓟ ꓑꓶꓸ ꓓꓴ ꓗꓹ ꓛꓲ ꓟ ꓧꓪꓸ ꓡꓰ ꓟ ꓑꓮꓲ ꓫꓸ ꓟꓳ ꓟ ꓪꓴ-ꓢ ꓔꓯ ꓟꓬꓱ ꓓꓳꓽ ꓖꓶ ꓟ ꓟꓽ ꓬꓰ ꓟꓽ ꓓ ꓟ ꓥꓳ꓿ ꓬꓰ ꓡꓯ ꓐꓯ ꓟꓽ ꓐꓯ꓾ ꓟꓽ ꓐꓯ ꓖꓶ ꓫꓵꓽ ꓠꓲ ꓬꓰ ꓚꓳ ꓥ ꓐꓯ ꓔ ꓓꓵꓽ ꓙꓽ ꓟ ꓑꓶꓸ ꓓꓴ ꓬꓲ ꓔꓯ ꓠꓲꓹ ꓠꓵ ꓟ ꓑꓶꓸ ꓓꓴ ꓕꓱ ꓡꓱ ꓐꓰ ꓠꓬꓲꓸ ꓟꓲ ꓣꓱꓽ ꓛꓰ ꓦꓬꓼ ꓠꓬꓲ ꓗꓪ ꓠꓬ ꓕꓱ ꓡꓱ ꓬꓰ ꓟ ꓠꓬ ꓕꓱ ꓟ ꓑꓶꓸ ꓓꓴ ꓥꓳ꓿ ꓞꓳ ꓙꓲꓽ ꓕꓲ ꓜꓴꓻ ꓟ ꓠꓬ ꓮꓸ ꓫꓵ ꓔ ꓡ꓿ ꓞꓳ ꓙꓲꓽ ꓕꓲ ꓜꓴꓻ ꓟ ꓠꓬ ꓕꓳ ꓶ ꓡꓯꓼ ꓙꓳ ꓠꓬ ꓖꓳ ꓡꓯꓼ ꓬꓰ ꓠꓬ ꓪ꓿ ꓮꓽ ꓐꓽ ꓟ ꓠꓲ ꓮꓸ ꓫꓵ ꓬꓰ ꓐꓯ ꓠꓬ ꓮꓸ ꓫꓵ ꓓꓰ ꓝꓲ ꓦ ꓔ ꓑꓳꓸ ꓬꓰ ꓡ ꓥꓳ꓿ ꓮꓽ ꓐꓽ ꓟ ꓗꓹ ꓛꓲ ꓡ ꓗꓹ ꓟꓽ ꓛꓲ꓿ ꓪꓴꓸ ꓡꓰ ꓔꓳ ꓥ꓿ ꓮꓽ ꓘꓶꓸ ꓟꓽ ꓕꓲ ꓟ ꓡ ꓞꓳ ꓐꓴ ꓔꓯ ꓠꓽ ꓕꓲ ꓫꓵꓽ ꓐꓯ ꓠꓬ ꓪꓴꓸ ꓕꓲ ꓫꓵꓽ ꓬꓰ ꓥꓳ꓿ ꓕꓲ ꓗꓪ ꓠꓬ ꓫꓵꓽ ꓙꓳˍ ꓡꓰ ꓬꓲ ꓟꓽ ꓬꓰ ꓡ꓿ ꓖꓳ ꓡꓱ ꓖꓶ ꓕꓲ ꓟ ꓣꓳ ꓠꓬ ꓪꓴ-ꓢ ꓤ ꓠꓱ ꓐꓴ ꓠꓬ ꓕꓲ ꓟ ꓟꓯꓸ ꓡꓯꓸ ꓟ ꓥꓪꓽ ꓣꓳ ꓟ ꓬꓰ ꓠ ꓔ꓿ ꓕꓲ ꓠꓬꓲ ꓢ ꓧꓪꓸ ꓪꓽ ꓘꓴ ꓐꓯ꓾ ꓕꓲ ꓠꓬꓲ ꓕꓲ ꓧꓪꓸ ꓪꓽ ꓘꓴ ꓐꓯ ꓟꓽ ꓐꓯ꓿ ꓟꓽ ꓠꓽ ꓠ ꓪꓽ ꓘꓴ ꓐꓯ ꓟ ꓠꓽ ꓟꓸ ꓦ ꓖꓳ꓿ ꓖꓳ ꓡꓱ ꓥ ꓟꓲ ꓠꓴ ꓠꓲꓹ ꓟ ꓗꓪ ꓠꓴ ꓢꓲ ꓒꓽ ꓔꓯ ꓠꓲꓹ ꓠꓵ ꓟ ꓑꓶꓸ ꓓꓴ ꓙ ꓖꓴ ꓙ ꓐ ꓠꓲꓹ ꓟ ꓗꓪ ꓙꓰ ꓙꓳˍ ꓕꓽ ꓡꓳꓸ ꓘꓶꓸ ꓫꓵꓸ ꓙꓳˍ ꓕꓽ ꓟꓳꓻ ꓓꓳ ꓫꓵꓸ ꓙꓳˍ ꓕꓽ ꓪꓴ-ꓢ ꓔꓯ ꓓꓵꓽ ꓙ꓿ ꓪꓴ-ꓢ ꓪꓴꓸ ꓠꓬꓲ ꓥꓪ ꓠꓴꓽ ꓢꓯꓸ ꓔꓬ ꓡꓳ꓿ ꓪꓴ-ꓢ ꓪꓴꓸ ꓠꓬꓲ ꓥꓪ ꓠꓴꓽ ꓕꓲ ꓗꓪ ꓙꓰˍ ꓡꓳ꓿ ꓕꓱ ꓡꓱ ꓐꓯ ꓢꓲ ꓪꓴ-ꓢ ꓔꓯ ꓕꓲ ꓥꓳ ꓔꓬ ꓟ ꓠꓬ ꓠꓴ ꓔꓯ ꓪꓴꓸ ꓡꓰ ꓥꓳ ꓠꓯ ꓐꓯ ꓐꓯ ꓠꓽ ꓟꓽ ꓐꓯ꓿ ꓟꓽ ꓐꓯ ꓥ ꓟꓲ ꓠꓲꓹ ꓠꓵˍ ꓟ ꓠꓲꓹ ꓟ ꓗꓪ ꓐꓰ ꓟꓲꓽ ꓟ ꓪꓴꓸ ꓡꓰ ꓬꓰ ꓠ ꓔꓳꓸ ꓫꓵꓽ ꓥ ꓐꓷ ꓐꓰ ꓢꓲ ꓫꓬ ꓕꓳ ꓗꓪ ꓡꓳꓸ ꓢꓷꓸ ꓡꓰ ꓓꓻ꓿ ꓟꓽ ꓥ ꓢꓲ ꓠꓲ ꓣꓳ ꓠꓯ ꓕꓲ ꓐꓯ ꓠꓬ ꓕꓲ ꓮꓽ ꓓꓰ ꓮꓽ ꓠꓱ ꓙꓵꓽ ꓗ ꓗꓪ ꓡꓰ ꓙꓵꓽ ꓗ ꓗꓪ ꓢꓲ ꓠꓲ ꓔꓴ ꓐꓯ ꓠꓬ ꓔꓴ ꓠ ꓡꓳ꓾ ꓠꓬꓹ ꓐꓯ ꓠꓬ ꓠꓬꓹ ꓠ ꓡꓳ꓾ ꓟꓽ ꓠꓬꓹ ꓐꓯ ꓓꓶꓽ ꓡ ꓪ꓿ ꓮ ꓟꓶ ꓣꓳ ꓔꓯ ꓪꓴꓸ ꓡꓰ ꓓꓶꓽ ꓓꓴ ꓟꓽ ꓙꓳ꓿ ꓣꓱꓽ ꓛꓰ ꓠꓬꓲ ꓗꓪ ꓠꓬ ꓩꓴ ꓔ ꓟ ꓥ ꓢꓲ ꓠꓲ ꓟꓳꓸ ꓖꓶ ꓓꓴ ꓕꓳ ꓶ 22 ꓕꓱ 11 ꓝꓲꓸ ꓗꓪ ꓙꓲˍ ꓟ ꓬꓰ-ꓢꓴ ꓔꓯ ꓠꓬ ꓙꓲ ꓫꓬꓻ ꓟ ꓬꓰ ꓔꓬ ꓝꓲ꓾ ꓥꓶˍ ꓟ ꓬꓰ-ꓢꓴ ꓔꓯ ꓠꓬ ꓥꓶ ꓓꓰˍ ꓟ ꓬꓰ ꓔꓬ ꓝꓲ꓿ ꓕꓱ ꓡꓰ ꓬꓲ-ꓢꓷ-ꓡ ꓙꓳ ꓙꓳˍ ꓡꓰ ꓩꓴ ꓔ ꓟ ꓥꓳ꓿ ꓠꓴ ꓕꓲ ꓡꓰ ꓠꓴ ꓔꓯ ꓓꓻ꓾ ꓟꓽ ꓕꓲ ꓡꓰ ꓠꓴ ꓔꓯ ꓓꓻ꓾ ꓠꓴ ꓔꓯ ꓟꓽ ꓓ ꓟꓽ ꓢ ꓪꓴꓸ ꓗꓪ ꓢꓲ ꓗꓸ ꓔꓯꓹ ꓢꓲ ꓟꓽ ꓡ꓿ ꓠꓴ ꓠꓲꓹ ꓟ ꓗꓪ ꓠꓴ ꓘꓳ ꓣꓴ꓾ ꓠꓴ ꓠꓲꓹ ꓟ ꓗꓪ ꓠꓴ ꓧꓪ ꓤ ꓡꓯꓼ ꓐꓯ ꓟꓽ ꓛꓵ꓾ ꓧꓪ ꓐꓯ ꓟꓽ ꓛꓵ꓾ ꓠꓲꓹ ꓟ ꓠꓯꓸꓼ ꓗꓪ ꓓꓵꓽ ꓙꓽ ꓢꓲ ꓕꓱ ꓡꓱ ꓬꓰˍ ꓟ ꓠꓬ ꓪꓴ-ꓢ ꓟꓲꓽ ꓙꓬ ꓗꓪ ꓮꓽ ꓘꓶꓸ ꓒꓵꓽˍ ꓟ ꓥ ꓪ꓿ 2 ꓘꓳ-ꓡꓲ-ꓕꓴ ꓕꓳ ꓶ 9 ꓕꓱ 6 ꓝꓲ 7 ꓝꓲ ꓠꓯꓸꓼ ꓗꓪ ꓡꓳꓸ ꓠꓬ ꓕꓯ ꓟꓽ ꓓ ꓟꓽ ꓢ ꓟ ꓔꓯ ꓪꓴ-ꓢ ꓟꓽ ꓗꓹ ꓛꓲ꓾ ꓖꓶ ꓟꓽ ꓬꓯꓼ ꓬꓯꓼ ꓟ ꓔꓯ ꓖꓶ ꓪꓴ-ꓢ ꓟꓽ ꓗꓹ ꓛꓲ꓿ ꓪꓴ-ꓢ ꓠꓽ ꓠꓲꓹ ꓟ ꓠꓯꓸꓼ ꓗꓪ ꓗꓹ ꓛꓲ ꓛꓲ ꓠꓲꓹ ꓡꓱ ꓡꓱ ꓣꓱꓽ ꓙ ꓡ ꓢꓴ ꓔꓯ ꓠꓲꓹ ꓫꓵˍ ꓡꓳ꓿ ꓖꓳ ꓡꓱ ꓠꓬꓲ ꓠꓬꓲꓸ ꓟꓲ ꓙꓲ-ꓢꓴ ꓢꓲ ꓤ ꓐꓴ ꓣꓳ ꓜꓶꓻ ꓣꓳ ꓦꓬꓼ ꓠꓬꓲ ꓗꓪ ꓠꓬ ꓕꓲˍ ꓟ ꓟꓯꓸ ꓡꓯꓸ ꓟ ꓥꓪꓽ ꓣꓳ ꓟ ꓬꓰ ꓠ ꓔ ꓐꓷ꓿ ꓞꓳ ꓙꓲꓽ ꓥꓪꓽ ꓣꓳ ꓟ ꓠꓬ ꓮ ꓡꓯꓼ ꓐꓯ ꓠꓬ ꓖꓳ ꓡꓯꓼ ꓬꓰ ꓔꓬ ꓟ ꓠꓬ ꓟꓽ ꓥ ꓢ ꓐꓷ꓿ ꓮ ꓡꓲ ꓥ ꓟꓲ ꓣꓳ ꓠꓬ ꓓꓵꓽ ꓙꓽ ꓗꓴꓸ ꓢꓴ ꓢꓪ ꓗꓴꓸ ꓢꓴ ꓟꓯꓻ ꓡꓯꓸ ꓒ ꓣꓳ ꓚꓴꓹ ꓢꓲ ꓒ ꓬꓲ ꓠꓲꓹ ꓟ ꓢ ꓡꓰ ꓠ ꓬꓲ ꓠꓲꓹ ꓒꓴ ꓡꓰ ꓠ ꓬꓲ ꓔꓯ ꓠꓲꓹ ꓠꓵˍ ꓟ ꓗꓪ ꓠꓬ ꓐꓯ ꓟꓽ ꓛꓲ ꓛꓲ ꓬꓲ ꓖꓳ ꓡꓱ ꓓꓵꓽ ꓙꓽ ꓢꓲ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓡꓰ ꓐꓰ ꓓꓵꓽ ꓙꓽ ꓢꓲ ꓦ ꓗꓪ ꓟꓬꓽ ꓠꓬꓲ ꓬꓲ ꓢꓶꓽ ꓓꓵꓽ ꓙꓰ ꓡꓯ ꓐꓯ ꓢꓲ ꓠꓲ ꓢꓯꓼ ꓖꓶ ꓡꓯꓽ ꓘꓳˍ ꓟ ꓕꓱ ꓗꓪ ꓥꓳ꓿ ꓟꓸ ꓟꓲ ꓟꓽ ꓟꓲ ꓡꓰ ꓠꓹ ꓟ ꓕꓱ ꓗꓪ ꓚꓳ ꓪꓽ ꓘꓴ ꓩꓴ ꓡ ꓠꓲ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ ꓪ꓿ ꓥꓪ ꓠꓴꓽ ꓟꓲ ꓠꓯ ꓗꓪ ꓢꓯꓸ ꓔꓯ ꓕꓯ ꓞꓳ ꓙꓲꓽ ꓥꓪꓽ ꓣꓳ ꓞꓳ ꓕꓲ ꓥꓪꓽ ꓣꓳ ꓟꓸ ꓟꓲ ꓙꓳˍ ꓐꓷ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓕꓲˍ ꓟ ꓠꓴ ꓤ ꓠꓴ ꓠꓱ ꓓꓵꓽ ꓙꓽ ꓗꓴˍ ꓟ ꓢꓷꓸ ꓗꓴˍ ꓟ ꓚꓴꓽ ꓬꓲꓹ ꓙꓳ ꓗꓴˍ ꓟ ꓠꓴ ꓤ ꓠꓴ ꓠꓱ ꓒꓬꓱꓼ ꓡ ꓠꓹ ꓟ ꓠꓬ ꓠꓴ ꓡꓰ ꓥꓪ ꓠꓴꓽ ꓔꓯ ꓢꓯꓼ ꓪꓽ ꓧꓳꓽ ꓖꓶ ꓙ ꓡꓯ꓿ ꓥꓳꓽ ꓙꓱ ꓕꓳ ꓶ ꓠꓯꓸꓼ ꓗꓪ ꓐꓯˍ ꓟ ꓡꓰ ꓐꓰ ꓙꓽ ꓗꓴꓸ ꓠꓲꓹ ꓟꓽ ꓡꓳꓼ ꓠꓬ ꓙꓽ ꓗꓴꓸ ꓠꓲꓹ ꓓꓰꓽ ꓡꓯ ꓐꓯˍ ꓟ ꓡꓰ ꓐꓰ ꓥꓪ ꓠꓴꓽ ꓙꓽ ꓗꓴꓸ ꓠꓲꓹ ꓢꓷꓸ ꓠꓲꓹ ꓓꓵꓽ ꓙꓽ ꓗꓴˍ ꓟ ꓠꓲꓹ ꓟ ꓥꓪ ꓠꓴꓽ ꓔꓯ ꓪ ꓜꓲ ꓧꓳꓽ ꓖꓶ ꓡ ꓢꓲ ꓪ ꓜꓲ ꓠꓴ ꓠꓯꓸꓼ ꓗꓪ ꓠꓴ ꓔꓯ ꓠꓲꓹ ꓠꓵˍ ꓟ ꓗꓪ ꓠꓴ ꓮ ꓐꓲ ꓙꓻ ꓡꓯꓽ ꓘꓳˍ ꓟ ꓗꓪ ꓦ ꓗꓪ ꓬꓲ ꓢꓶꓽ ꓓꓵˍ ꓟ ꓗꓪ ꓕꓲ ꓠꓬꓲ ꓗꓸ ꓠꓯꓸ ꓕꓲ ꓠꓬꓲ ꓪꓴꓽ ꓟꓴ ꓡ ꓗꓴˍ ꓟ ꓠꓴ ꓤ ꓠꓴ ꓠꓱ ꓚꓵ ꓒꓬꓱꓼ ꓡ ꓠꓹ ꓟ ꓠꓴ ꓡꓰ ꓬꓰ ꓙ ꓡꓯ ꓠꓴ ꓔꓯ ꓫꓸ ꓟꓳ꓿ ꓟꓽ ꓙꓲˍ ꓟ ꓫꓱꓹ ꓮꓽ ꓙꓵ ꓔꓯ ꓠꓬ ꓡꓯꓼ ꓐꓳ ꓔꓶꓸ ꓓꓴ ꓗꓪ ꓕꓯ ꓔꓶ ꓢꓲ ꓠꓬꓲ ꓙꓲˍ ꓟ ꓫꓱꓹ ꓕꓱ ꓟ ꓠꓬ ꓕꓲ ꓠꓬꓲ ꓗꓸ ꓠꓯꓸ ꓕꓲ ꓠꓬꓲ ꓒꓴ ꓡꓴ ꓡꓴ ꓪꓴꓽ ꓡ ꓝꓲ ꓡꓯ ꓫꓸ ꓟꓳ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿